ꓮꓽ ꓙꓵ ꓢꓴ ꓔꓯ ꓧꓪꓸ ꓧꓪ ꓠꓬꓲꓸ ꓠꓬꓲ 4 ꓦ ꓟ 14 ꓠꓬꓲ 2022 ꓘꓳꓼ ꓠꓽ 4 ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓽ ꓟ ꓓꓲ ꓑꓴ ꓓꓻ ꓡꓳ ꓒꓱ ꓗꓪ ꓖꓳ ꓡ ꓟ ꓗꓲꓸ ꓗꓳ ꓟꓴ ꓛꓵꓽ ꓤꓹ ꓟ ꓑꓶꓸ ꓓꓴ ꓑ ꓫꓬꓼ ꓡꓲ ꓣꓳ ꓫꓵꓻ ꓟ ꓓꓳꓽ꓿ ꓓꓳꓽ ꓫꓵꓽ ꓠꓬꓲ ꓟꓬꓽ ꓟ ꓗꓴꓷꓼ ꓠꓬ ꓖꓳ ꓡꓳ ꓒꓱ ꓗꓪ ꓮꓸ ꓬꓹ ꓧꓪꓽ ꓒꓴꓽ ꓓꓯ ꓡ ꓟ ꓓꓳꓽ꓿ ꓓꓳꓽ ꓫꓵꓽ ꓢ ꓲ-ꓓꓳ-ꓠꓲ-ꓫꓬ ꓗ-ꓕꓳ-ꓡꓲ ꓔꓲ ꓟ ꓜꓴ ꓡꓰ ꓟꓽ ꓙꓲˍ ꓟ ꓟꓲꓽ ꓟꓶꓽ ꓡꓰ ꓠꓹ ꓟ ꓬꓰˍ ꓟ ꓙꓵꓹ ꓗꓪ ꓓꓲ-ꓙꓲ-ꓓꓯ ꓢꓷꓸ ꓠꓲꓹ ꓣꓱꓽˍ ꓟ ꓓꓳꓽ꓿ ꓓꓳꓽ ꓫꓵꓽ ꓡꓲ ꓔꓲ ꓒ ꓪꓸ ꓔꓲ ꓒ-ꓣ-ꓢꓲ ꓠꓬ ꓢꓲꓽ ꓫꓬ ꓟ ꓠꓽ 4 ꓠꓬꓲ ꓗꓪ ꓐꓱ ꓓꓴꓽ ꓕꓳ ꓦꓲ ꓗꓪ ꓐꓱ ꓔ ꓟ 12 ꓣꓳ ꓔꓯ ꓛꓳ ꓒꓯꓹ ꓞꓲꓽ ꓖꓴˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓗꓽ ꓟ ꓓꓲ ꓑꓴ ꓓꓻ ꓡꓳ ꓒꓱ ꓗꓪ ꓖꓳ ꓡ ꓟ ꓗꓲꓸ ꓗꓳ ꓟꓴ ꓛꓵꓽ ꓤꓹ ꓟ ꓑꓶꓸ ꓓꓴ ꓑ ꓫꓬꓼ ꓡꓲ ꓣꓳ ꓫꓵꓻ ꓟ ꓓꓳꓽ꓿ 4 ꓦ ꓟ 13 ꓠꓬꓲ 2022 ꓘꓳꓼ ꓕꓯ ꓗꓽ ꓟ ꓓꓲ ꓑꓴ ꓓꓻ ꓡꓳ ꓒꓱ ꓗꓪ ꓖꓳ ꓡ ꓟ ꓗꓲꓸ ꓗꓳ ꓤꓹ ꓟ ꓑꓶꓸ ꓓꓴ ꓑ ꓫꓬꓼ ꓡꓲ ꓣꓳ ꓫꓵꓻ ꓡꓰꓳ ꓐꓰ ꓢꓷ ꓪ ꓡꓳ꓿ 4 ꓦ ꓟ 13 ꓠꓬꓲ ꓕꓯ ꓪꓸ ꓘꓰ ꓘꓹ ꓗꓪ ꓔꓬ ꓟ ꓞꓳ ꓪꓴꓽ ꓬꓳ-ꓢꓶ ꓠꓳꓸ ꓢ ꓓꓱ ꓠꓬ ꓖꓳ ꓡ ꓟ ꓗꓲꓸ ꓗꓳ ꓤꓹ ꓟ ꓑꓶꓸ ꓓꓴ ꓫꓵꓻ ꓡꓰꓳ ꓐꓰ ꓢꓷ ꓪ ꓡꓳ꓿ ꓞꓳ ꓪꓴꓽ ꓬꓳ-ꓢꓶ ꓠꓳꓸ ꓢ ꓓꓱ ꓐꓴ ꓕꓲ ꓦꓲ ꓢꓴ ꓠꓬ 4 ꓦ ꓟ 8 ꓠꓬꓲ ꓕꓯ ꓗꓲꓸ ꓗꓳ ꓚ ꓢꓲ ꓤ ꓗꓷꓳ꓿ ꓗꓲꓸ ꓗꓳ ꓤꓹ ꓟ ꓑꓶꓸ ꓓꓴ ꓬꓲ ꓪꓽ ꓕꓲ ꓦꓲ ꓡꓱꓸꓼ ꓖꓳ ꓡꓰˍ ꓟ ꓥ ꓡꓳ꓿ ꓬꓲ ꓪꓽ ꓕꓲ ꓦꓲ ꓘꓴꓽ ꓗꓪ ꓐꓰ ꓟ-ꓕ ꓠꓬꓲ ꓢ ꓬꓯꓼ ꓬꓲ ꓘꓳꓼ 57 ꓘꓳꓼ ꓥ ꓟꓲ ꓗꓲꓸ ꓗꓳ ꓤꓹ ꓟ ꓑꓶꓸ ꓓꓴ ꓫꓵꓻ ꓡꓰˍ ꓟ ꓥ ꓡꓳ꓿ ꓬꓲ ꓪꓽ ꓕꓲ ꓦꓲ ꓘꓴꓽ ꓗꓪ ꓐꓰ ꓤ ꓠꓱ ꓤ ꓐꓴ ꓠꓬ ꓠꓯ ꓞꓲꓼ ꓫꓬꓹ ꓔꓬ ꓟ ꓥ ꓡꓳ ꓐꓰ ꓢꓷ ꓪ ꓡꓳ꓿ ꓗꓳꓸ ꓗꓷˍ ꓟ 4 ꓦ ꓟ 7 ꓠꓬꓲ ꓕꓯ ꓗꓽ ꓟ ꓓꓲ ꓑꓴ ꓓꓻ ꓡꓳ ꓒꓱ ꓢ ꓘꓶꓽ ꓓ ꓟ ꓗꓪ ꓙꓳꓽ ꓟꓸ ꓟ ꓐꓴ ꓕꓲ ꓦꓲ ꓗꓲꓸ ꓗꓳ ꓤꓹ ꓟ ꓑꓶꓸ ꓓꓴ ꓤ ꓠꓱ ꓤ ꓠꓬꓲꓽ ꓣꓳ ꓥ ꓟꓲ ꓫꓵꓻ ꓡꓰˍ ꓟ ꓥ ꓡꓳ꓿ ꓣꓳ ꓮꓽ ꓙꓵ ꓢꓴ ꓮꓽ ꓟꓬꓹ ꓛꓲ ꓤ ꓟꓶ ꓓꓴ ꓬꓲ ꓡꓯ꓿ ꓟꓬ ꓟꓸ ꓗꓴꓷꓼ ꓬꓰ ꓥꓳ ꓡꓳ ꓒꓱ ꓗꓪ ꓮꓸ ꓬꓹ ꓧꓪꓽ ꓒꓴꓽ ꓓꓯ ꓡꓰˍ ꓟ ꓓꓳꓽ꓿ 4 ꓦ ꓟ 13 ꓠꓬꓲ 2022 ꓘꓳꓼ ꓕꓯ ꓬꓰ ꓥꓳ ꓡꓳ ꓒꓱ ꓗꓪ ꓡꓳ ꓟꓲ ꓘꓳ ꓫꓵꓸ ꓬꓲꓻ ꓙꓬ ꓕꓲ ꓑꓮꓲ ꓙꓵꓹ ꓗꓪ ꓮꓸ ꓬꓹ ꓧꓪꓽ ꓒꓴꓽ ꓮꓽ ꓟꓬꓹ ꓓꓯ ꓡ ꓡꓳ ꓐꓰ ꓢꓷ ꓪ ꓡꓳ꓿ ꓬꓰ ꓥꓳ ꓡꓳ ꓒꓱ ꓗꓪ ꓠꓬ ꓠꓱꓸ ꓐꓯꓼ ꓡꓳ ꓒꓱ ꓗꓪ ꓐꓰ ꓮꓸ ꓬꓹ ꓧꓪꓽ ꓟꓽ ꓓꓴꓽ ꓡ ꓟ ꓑꓶꓸ ꓓꓴ ꓮꓸ ꓬꓹ ꓧꓪꓽ ꓒꓴꓽ ꓠꓬ ꓮꓽ ꓘꓶꓹ ꓒꓴꓽ ꓔꓬ ꓡꓳ ꓐꓰ ꓮꓸ ꓬꓹ ꓑꓶꓸ ꓡꓯꓼ ꓬꓲ ꓒ ꓕꓲ ꓣꓳ ꓡꓰ ꓐꓯ ꓔ ꓡꓳ꓿ ꓬꓰ ꓥꓳ ꓡꓳ ꓒꓱ ꓗꓪ ꓮꓸ ꓬꓹ ꓧꓪꓽ ꓕꓲ ꓚ ꓠꓬ 5100 ꓒꓯꓼ ꓛꓲ ꓡꓰꓳ ꓐꓰ ꓟꓬꓽ ꓟ ꓑ ꓡꓯꓸ ꓩꓴ ꓩꓰ ꓢꓲ ꓐꓴ ꓓꓳꓽ ꓗꓪ ꓐꓳ ꓔ ꓟ ꓥ ꓡꓳ꓿ ꓲ-ꓓꓳ-ꓠꓲ-ꓫꓬ ꓗ-ꓕꓳ-ꓡꓲ ꓔꓲ ꓟ ꓜꓴ ꓠꓬ ꓟꓽ ꓙꓲˍ ꓟ ꓟꓲꓽ ꓟꓶꓽ ꓡꓰ ꓠꓹ ꓟ ꓬꓰˍ ꓕꓯ ꓓꓰꓽ ꓙꓲ ꓓꓯ ꓢꓷꓸ ꓠꓲꓹ ꓣꓱꓽˍ ꓟ ꓓꓳ꓿ ꓲ-ꓓꓴ-ꓠꓲ-ꓫꓬ ꓗ-ꓕꓳ-ꓡꓲ ꓔꓲ ꓟ ꓣꓳ ꓠꓬ ꓟꓲ ꓠꓯ ꓕꓯꓽ ꓢꓲ ꓗꓪ ꓡ ꓞꓳ ꓪꓴꓽ ꓜꓽˍ ꓟ ꓟꓽ ꓙꓲˍ ꓟ ꓟꓲꓽ ꓟꓶꓽ ꓡꓰ ꓠꓹ ꓟ ꓬꓰˍ ꓟ ꓙꓵꓹ ꓕꓯ ꓓꓰꓽ ꓙꓲ ꓓꓯ ꓢꓷꓸ ꓠꓲꓹ ꓣꓱꓽ ꓠꓹ ꓟ ꓐꓯ ꓞꓰꓹ ꓗꓷ ꓟ ꓥ ꓡꓳ꓿ ꓔꓲ ꓟ ꓐꓴ ꓠꓬ ꓮ ꓟꓶ ꓟ ꓙꓵꓹ ꓗꓪ ꓡ ꓞꓳ ꓪꓴꓽ ꓜꓽ ꓤ ꓠꓱ ꓤ ꓐꓴˍ ꓐꓰ ꓤ ꓟꓶ ꓤ ꓐꓴ ꓔꓯ ꓟꓽ ꓙꓲˍ ꓟ ꓟꓲꓽ ꓬꓰ ꓝꓲˍ ꓟ ꓗꓪ ꓐꓰ ꓚꓱꓹ ꓠꓹ ꓟ ꓢꓯꓼ ꓕꓴ ꓔꓬ ꓟ ꓥ ꓡꓳ꓿ ꓖꓳ ꓟ ꓑꓶꓸ ꓓꓴ ꓔꓲ ꓟ ꓐꓴ ꓠꓬ ꓲ-ꓓꓴ-ꓠꓲ-ꓫꓬ ꓗꓴꓷꓼ ꓗꓪ ꓟꓽ ꓙꓲˍ ꓟ ꓟꓲꓽ ꓟꓶꓽ ꓡꓰ ꓠꓹ ꓟ ꓢꓯꓼ ꓕꓴ ꓔꓬ ꓟ ꓜꓴꓻ ꓗꓪ ꓓꓴꓽ ꓔ ꓟ ꓥ ꓡꓳ꓿ ꓗ-ꓕꓳ-ꓡꓲ ꓔꓲ ꓟ ꓐꓴ ꓠꓬ ꓪꓴ-ꓢ ꓟꓲꓽˍ ꓐꓰ ꓟꓲ ꓠꓯ ꓢꓷꓸ ꓠꓲꓹ ꓙꓲˍ ꓟ ꓟꓲꓽ ꓟꓬꓹ ꓫꓵꓽ ꓔꓯ ꓢꓯꓼ ꓕꓴ ꓔꓬ ꓢꓴ ꓐꓴ ꓥ ꓡꓳ꓿ ꓔꓲ ꓒ ꓪꓸ ꓔꓲ ꓩ-ꓣ-ꓢꓲ ꓠꓬ ꓢꓲꓽ ꓫꓬ ꓟ ꓠꓽ ꓡꓲ ꓠꓬꓲ ꓕꓯ ꓐꓱ ꓓꓴꓽ ꓗꓪ ꓐꓱ ꓔ ꓟ 12 ꓣꓳ ꓔꓯ ꓛꓳ ꓒꓯꓹ ꓞꓲꓽ ꓖꓶˍ ꓟ ꓓꓳ꓿ ꓠꓬꓲꓸ ꓠꓬꓲ 414 ꓠꓬꓲ 2022 ꓘꓳꓼ ꓢꓲꓽ ꓫꓬ ꓟ ꓠꓽ ꓡꓲ ꓠꓬꓲ ꓕꓯ ꓔꓲ ꓒ ꓪꓸ ꓔꓲ ꓩ-ꓣ-ꓢꓲ ꓠꓬ ꓢꓲ ꓒꓽ ꓬꓰ-ꓢꓴ ꓬꓲ ꓟꓶꓽ ꓤ ꓤ ꓑꓮꓲ ꓗꓪ ꓣꓳ-ꓟ ꓡꓳ ꓒꓱ ꓗꓪ ꓐꓰ ꓡꓳ ꓔ 50 ꓕꓶꓻ ꓙꓳˍ ꓟ ꓐꓱ ꓓꓴꓽ ꓕꓳ ꓦꓲ ꓗꓪ ꓬꓰ ꓠꓹ ꓟ ꓙꓽ ꓖꓶ ꓔꓬ ꓟ ꓥ ꓡꓳ꓿ ꓔꓲ ꓒ ꓪꓸ ꓔꓲ ꓩ-ꓣ-ꓢꓲ ꓠꓬ ꓗꓳꓸ ꓗꓷˍ ꓟ 2013 ꓘꓳꓼ ꓗꓪ ꓐꓰ ꓛꓳ ꓒꓯꓹ ꓞꓲꓽˍ ꓟ ꓑꓮꓲ ꓔꓯ ꓝꓴꓲ ꓙꓳ ꓢꓴˍ ꓐꓰ ꓐꓱ ꓓꓴꓽ ꓕꓳ ꓦꓲ ꓗꓪ ꓮꓽ ꓟꓬꓹ ꓧꓪ ꓬꓰ ꓗꓷ ꓟ ꓥ ꓡꓳ꓿ ꓔꓲ ꓒ ꓪꓸ ꓔꓲ ꓩ-ꓣ-ꓢꓲ ꓠꓬ ꓢꓲ ꓒꓽ ꓬꓰ-ꓢꓴˍ ꓡꓰ ꓐꓰ ꓝꓴꓲ ꓙꓳ ꓢꓴ ꓔꓬ ꓗꓪ ꓙꓰ ꓢꓲ ꓠꓬꓲ ꓪꓽ ꓘꓴ ꓖꓶ ꓢꓯꓼ ꓖꓴ ꓪꓽ ꓖꓴ ꓚꓱꓹ ꓮꓽ ꓟꓬꓹ ꓫꓵꓽ ꓔꓯ ꓬꓰ ꓗꓷꓳ꓿ ꓟꓴꓽ ꓗꓴꓸ ꓓꓴ ꓓꓴ ꓗꓪ ꓙꓳˍ ꓟ ꓗ-ꓕꓳ-ꓡꓲ ꓘꓴ ꓜꓲ ꓞꓳ ꓠꓬ ꓢꓲ ꓒꓽ ꓬꓰ-ꓢꓴ ꓢꓯꓸ ꓬꓲꓼ ꓡ ꓟ ꓑꓮꓲ ꓐꓱ ꓶ ꓕꓱ ꓕꓲ ꓫꓵꓽ ꓠꓽ ꓠꓬ ꓢꓲꓽ ꓫꓬ ꓟ ꓕꓲ ꓫꓵꓽ ꓠꓽ ꓥ ꓡꓳ꓿ ꓫꓸ ꓠꓯꓼ ꓥꓪꓽ ꓠꓬꓲ ꓕꓯ ꓥ ꓟꓲ ꓧꓪꓽ ꓜꓽ ꓟꓽ ꓓ ꓟ ꓧꓪꓽ ꓜꓽ ꓟꓽ ꓓ ꓟ ꓜꓽ ꓚꓲ ꓚꓲ ꓦꓬꓼ ꓠꓬꓲ ꓬꓲ ꓟꓶꓽ ꓕꓲ ꓠꓬꓲ ꓟ ꓥ ꓡꓳ꓿ ꓡ ꓠꓹ ꓟ ꓠꓽ ꓛꓳꓼ ꓠꓬꓲ ꓠꓬ ꓢꓯꓸ ꓬꓲꓼ ꓡ ꓑꓮꓲ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿